ꓬꓳ-ꓦ ꓕꓳ ꓶ 16 ꓕꓱ 12 ꓝꓲ ꓗꓪ ꓐꓰ 15 ꓝꓲ ꓗꓪ ꓛꓲ ꓢꓲ ꓫꓬ ꓕꓳ ꓶ ꓝꓲ ꓐꓰ ꓣꓳ ꓓꓴꓽ ꓙ ꓓꓴ ꓕꓽ ꓠꓬꓲ ꓓꓴ ꓬꓲ ꓡꓯ꓿ ꓢꓲ ꓫꓬ ꓢꓴ ꓒꓳ-ꓡꓳ ꓠꓬ ꓡꓳ ꓒꓱ ꓗꓪ ꓠꓴ ꓪꓽ ꓟꓽ ꓢꓷꓸ ꓟ ꓪꓴ-ꓢ ꓚꓱꓹ ꓐꓲ ꓐꓰ ꓢꓲ ꓬꓰ-ꓢꓴ ꓙꓲ-ꓢꓴ ꓚꓱꓹ ꓢꓯꓸ ꓬꓲꓼ ꓡ ꓟ ꓚꓱꓹ ꓚ ꓟꓸ ꓖꓶ ꓟ ꓥ ꓡꓳ꓿ ꓪꓴꓸ ꓡꓰ ꓥ ꓟꓲ ꓡ ꓞꓳ ꓟꓬꓽ ꓠꓬꓲ ꓠꓬ ꓕꓱ ꓟ ꓔꓯ ꓟꓽ ꓙꓵ ꓡ ꓞꓳ ꓕꓲ ꓐꓱ ꓡꓰ ꓙꓵ ꓡꓳ꓿ ꓪꓴ-ꓢ ꓪꓴꓸ ꓓꓳ ꓫꓵ ꓓꓳ ꓠꓬ ꓬꓲ ꓫꓵꓻ ꓥ ꓡꓳ꓿ ꓬꓲ ꓫꓵꓻ ꓠꓬ ꓕꓲ ꓢꓶꓽ ꓡꓰ ꓥ ꓥ ꓟꓲ ꓪꓴꓽˍ ꓟ ꓢꓲ ꓜꓲ ꓗꓷ ꓡꓰ ꓝꓲˍ ꓡꓳ꓿ ꓬꓲ ꓪꓰ ꓬꓲ ꓢꓶꓽ ꓓꓵꓽ ꓡ ꓝꓲˍ ꓡꓳ꓿ ꓢꓲ ꓫꓬ ꓕꓳ ꓶ ꓗꓪ ꓠꓬ ꓬꓲ ꓝꓲ ꓮꓽ ꓟꓬꓹ ꓔꓬ ꓟ ꓥ ꓡꓳ꓿ ꓖꓳ ꓡꓱ ꓥ ꓟꓲ ꓠꓴ ꓥꓪ ꓚꓲ ꓛꓲ ꓔꓯ ꓣꓳ ꓠꓲꓹ ꓟ ꓘꓴꓽ ꓗꓪ ꓓꓴꓽ ꓡꓰ ꓢꓲ ꓒꓳꓹ ꓡꓶꓻ ꓠꓹ ꓟ ꓠꓬ ꓢꓲ ꓫꓬ ꓕꓳ ꓶ ꓕꓲ ꓝꓲ ꓡꓰ ꓛꓬ ꓡꓳ꓿ ꓕꓱ ꓟ ꓡꓰ ꓐꓰ ꓣꓳ ꓠꓲꓹ ꓟ ꓘꓴꓽ ꓗꓪ ꓪꓴ-ꓢ ꓪꓴꓸ ꓓꓳ ꓫꓵ ꓓꓳ ꓓꓴꓽ ꓡꓰ ꓠꓹ ꓟ ꓬꓲꓻ ꓖꓶˍ ꓟ ꓠꓬ ꓢꓲ ꓫꓬ ꓟ ꓦ ꓡꓰ ꓥ ꓡꓳ꓿ ꓠꓬꓲꓸ ꓠꓬꓲ ꓟ ꓪꓴ-ꓢ ꓪꓴꓸ ꓓꓳ ꓫꓵ ꓓꓳ ꓗꓪ ꓓꓵꓽˍ ꓟ ꓦ ꓛꓲ ꓡ ꓠꓬ ꓓꓵꓽˍ ꓟ ꓮꓽ ꓙꓵ ꓗꓪ ꓬꓲ ꓡꓰ ꓠꓴ ꓪꓽ ꓔꓯ ꓧꓳꓽ ꓙꓰ ꓡ ꓥꓳ ꓐꓰ ꓐꓰ ꓔ ꓟ ꓥ ꓡꓳ꓿ ꓮ ꓟꓶ ꓢꓰꓽ ꓔꓬ ꓟ ꓜꓶꓻ ꓗꓪ ꓐꓰ ꓟꓬꓽ ꓠꓬꓲ ꓙꓲˍ ꓟ ꓟꓬꓽ ꓠꓬꓲ ꓒꓵꓽˍ ꓟ ꓜꓶꓻ ꓗꓪ ꓢꓰꓽ ꓔꓬ ꓠꓹ ꓟ ꓐꓱ ꓶ ꓢꓲ ꓫꓬ ꓟ ꓦ ꓡꓰ ꓧꓳꓽ ꓩꓴ ꓖꓶ ꓡ ꓠꓹ ꓟ ꓐꓱ ꓶ ꓣꓳ ꓕꓲ ꓠꓬꓲ ꓡꓰ ꓕꓲ ꓠꓬꓲ ꓢꓰꓽ ꓔꓬ ꓟ ꓜꓶꓻ ꓗꓪ ꓶꓼ ꓓꓲ ꓪꓽ ꓘꓴ ꓢꓲ ꓠꓬꓲ ꓙ ꓫꓱꓽ ꓓꓴ ꓬꓲꓼ ꓡꓰ ꓐꓰ ꓠꓬꓲꓸ ꓠꓬꓲ ꓟ ꓢꓲ ꓫꓬ ꓓꓴ ꓝꓲ ꓗꓪ ꓐꓰ ꓓꓵꓽ ꓕꓽ ꓖꓶ ꓩꓴ ꓡ ꓥꓳ꓿